ᱡᱚᱦᱟᱨ ᱡᱚᱦᱟᱨ ᱡᱩᱲᱤ ᱠᱚ, ᱮᱱᱫᱚ ᱡᱟᱣ ᱞᱮᱠᱟ ᱜᱮ ᱥᱮᱛᱟᱜ ᱥᱚᱢᱚᱭ ᱨᱮᱭᱟᱜ ᱥᱟᱹᱜᱩᱱ ᱥᱤᱵᱤᱞ ᱡᱚᱦᱟᱨ᱾ ᱛᱤᱥᱤᱝ ᱟᱯᱮ ᱢᱟᱱ ᱠᱚ ᱛᱟᱞᱟᱨᱮ ᱪᱤᱢᱤᱱᱮᱝ ᱵᱷᱤᱰᱤᱭᱳ ᱠᱚ ᱟᱹᱜᱩ ᱠᱟᱛᱮ ᱞᱤᱧ ᱦᱤᱡᱩᱜ ᱟᱠᱟᱱᱟ᱾ ᱮᱱᱫᱚ ᱮᱱ ᱵᱷᱤᱰᱤᱭᱳ ᱠᱚ ᱵᱚ ᱱᱮᱞᱤᱭᱟ᱾ ᱯᱷᱟᱥᱴᱮ ᱫᱚ ᱵᱚ ᱱᱮᱞᱤᱭᱟ ᱱᱮᱱ ᱨᱤᱢᱤᱞ ᱜᱟᱢᱟ ᱯᱨᱚᱰᱟᱠᱥᱚᱱ ᱪᱮᱱᱮᱞ ᱯᱟᱭᱛᱤᱭᱟ ᱱᱮᱱ ᱫᱩᱨᱟᱝ ᱱᱩᱛᱩᱢ ᱫᱚ ᱪᱚᱴᱠᱤ᱾ ᱱᱮᱱ ᱪᱚᱴᱠᱤ ᱫᱩᱨᱟᱝ ᱫᱚᱠᱤᱱ ᱚᱞ ᱥᱟᱡᱟᱣ ᱛᱮᱰᱟ ᱪᱟᱠᱨᱚᱫᱷᱚᱨ ᱛᱤᱠᱤᱱ, ᱥᱤᱝᱜᱟᱨ ᱞᱮᱠᱟᱛᱮ ᱢᱮᱱᱟᱜ ᱠᱤᱱᱮ ᱯᱟᱧᱡᱟᱵᱤ ᱥᱤᱨᱠᱟ ᱫᱟ ᱛᱤᱠᱤᱱ, ᱦᱤᱨᱳ ᱞᱮᱠᱟᱛᱮ ᱫᱚ ᱵᱚ ᱱᱮᱞ ᱠᱤᱱ ᱛᱟᱱᱟ ᱪᱤᱠᱩ ᱛᱤᱠᱤᱱ, ᱦᱤᱨᱳᱭᱤᱱ ᱞᱮᱠᱟᱛᱮ ᱫᱚ ᱢᱮᱱᱟᱜ ᱠᱤᱱᱮ ᱛᱟᱨᱟ ᱵᱚᱸᱜᱟ ᱮᱱᱛᱮ ᱥᱩᱱᱤᱛᱟ ᱢᱟᱭ ᱛᱤᱠᱤᱱ, ᱯᱨᱚᱰᱭᱩᱥᱟᱨ ᱞᱮᱠᱟᱛᱮ ᱢᱮᱱᱟᱜ ᱠᱤᱱᱮ ᱪᱟᱠᱨᱚᱫᱷᱚᱨ ᱛᱤᱠᱤᱱ ᱜᱮ᱾ ᱚᱰᱚ ᱱᱮᱱ ᱵᱷᱤᱰᱤᱭᱳ ᱫᱚ ᱨᱤᱢᱤᱞ ᱜᱟᱢᱟ ᱯᱨᱚᱰᱟᱠᱥᱚᱱ ᱪᱮᱱᱮᱞ ᱨᱮ ᱯᱨᱳᱢᱳ ᱵᱷᱤᱰᱤᱭᱳ ᱞᱮᱠᱟᱛᱮ ᱜᱮ ᱦᱤᱡᱩᱜ ᱟᱠᱟᱱᱟ᱾ ᱮᱱᱛᱮ ᱡᱩᱲᱤ ᱠᱚ ᱟᱵᱩ ᱡᱚ ᱱᱮᱱ KS Jharkhand official channel ᱨᱮᱭᱟᱜ ᱡᱚ ᱯᱨᱳᱢᱳ ᱵᱷᱤᱰᱤᱭᱳ ᱞᱮᱠᱟᱛᱮ ᱵᱚ ᱱᱮᱞ ᱱᱟᱢ ᱞᱮᱫ ᱛᱟᱭᱠᱤᱱᱟ, ᱮᱱ ᱵᱷᱤᱰᱤᱭᱳ ᱠᱮ ᱯᱷᱩᱞ ᱵᱷᱤᱰᱤᱭᱳ ᱞᱮᱠᱟᱛᱮ ᱠᱤᱱ ᱟᱹᱜᱩ ᱥᱮᱴᱮᱨ ᱛᱮᱰᱟ᱾ ᱱᱮᱱ ᱫᱩᱨᱟᱝ ᱱᱩᱛᱩᱢ ᱫᱚ ᱫᱤᱞ ᱡᱟᱱᱮ ᱡᱤᱜᱟᱨ᱾ ᱱᱮᱱ ᱫᱤᱞ ᱡᱟᱱᱮ ᱡᱤᱜᱟᱨ ᱱᱮᱱ ᱫᱩᱨᱟᱝ ᱫᱚᱠᱤᱱ ᱚᱞ ᱥᱟᱡᱟᱣ ᱛᱮᱰᱟ ᱢᱚᱝᱜᱚᱞ ᱥᱚᱨᱮᱱ ᱛᱤᱠᱤᱱ, ᱥᱤᱝᱜᱟᱨ ᱞᱮᱠᱟᱛᱮ ᱢᱮᱱᱟᱜ ᱠᱤᱱᱮ ᱢᱚᱝᱜᱚᱞ ᱥᱚᱨᱮᱱ ᱮᱱᱛᱮ ᱢᱟᱱᱤᱞ ᱡᱚᱝᱠᱚ ᱢᱟᱹᱭ ᱛᱤᱠᱤᱱ, ᱦᱤᱨᱳ ᱞᱮᱠᱟᱛᱮ ᱫᱚ ᱵᱚ ᱱᱮᱞ ᱠᱤᱱ ᱛᱟᱱᱟ ᱠᱟᱨᱟᱱ ᱥᱤᱝᱠᱩ ᱛᱤᱠᱤᱱ, ᱦᱤᱨᱳᱭᱤᱱ ᱞᱮᱠᱟᱛᱮ ᱫᱚ ᱢᱮᱱᱟᱜ ᱠᱤᱱᱮ ᱵᱟᱵᱤᱛᱟ ᱦᱮᱢᱵᱨᱚᱢ ᱢᱟᱹᱭ ᱛᱤᱠᱤᱱ, ᱯᱨᱚᱰᱭᱩᱥᱟᱨ ᱞᱮᱠᱟᱛᱮ ᱢᱮᱱᱟᱜ ᱠᱤᱱᱮ KS Jharkhand. ᱚᱰᱚ ᱱᱮᱱ ᱵᱷᱤᱰᱤᱭᱳ ᱫᱚ KS Jharkhand official channel ᱨᱮ ᱯᱷᱩᱞ ᱵᱷᱤᱰᱤᱭᱳ ᱞᱮᱠᱟᱛᱮ ᱜᱮ ᱦᱤᱡᱩᱜ ᱟᱠᱟᱱᱟ᱾ ᱮᱱᱛᱮ ᱡᱩᱲᱤ ᱠᱚ ᱱᱮᱱ ᱦᱳ star production channel ᱯᱟᱭᱛᱤᱭᱟ ᱱᱤᱦᱟ ᱫᱚ ᱯᱨᱳᱢᱳ ᱵᱷᱤᱰᱤᱭᱳ ᱞᱮᱠᱟᱛᱮ ᱜᱮ ᱦᱤᱡᱩᱜ ᱟᱠᱟᱱᱟ᱾ ᱱᱮᱱ ᱫᱩᱨᱟᱝ ᱱᱩᱛᱩᱢ ᱫᱚ ᱵᱩᱨᱩ ᱫᱤᱥᱩᱢ᱾ ᱵᱩᱨᱩ ᱫᱤᱥᱩᱢ ᱟᱯᱟᱱᱚᱢ ᱫᱤᱞᱮ ᱛᱟᱧᱟᱢ ᱠᱩᱢᱵᱩ ᱠᱤᱰᱤᱝᱮ᱾ ᱵᱟᱡᱟᱨ ᱫᱤᱥᱩᱢ ᱟᱯᱟᱱᱚᱢ ᱢᱚᱱᱮ ᱛᱟᱧᱟᱢ ᱠᱩᱢᱵᱩ ᱠᱤᱰᱤᱝᱮ᱾ ᱱᱮᱱ ᱵᱩᱨᱩ ᱫᱤᱥᱩᱢ ᱱᱮᱱ ᱫᱩᱨᱟᱝ ᱫᱚᱠᱤᱱ ᱚᱞ ᱥᱟᱡᱟᱣ ᱛᱮᱰᱟ ᱥᱤᱵᱞᱟᱞ ᱥᱚᱨᱮᱱ ᱛᱤᱠᱤᱱ, ᱥᱤᱝᱜᱟᱨ ᱞᱮᱠᱟᱛᱮ ᱢᱮᱱᱟᱜ ᱠᱤᱱᱮ ᱥᱤᱵᱞᱟᱞ ᱥᱚᱨᱮᱱ ᱛᱤᱠᱤᱱ ᱜᱮ, ᱦᱤᱨᱳ ᱞᱮᱠᱟᱛᱮ ᱢᱮᱱᱟᱜ ᱠᱤᱱᱮ ᱥᱤᱵᱞᱟᱞ ᱥᱚᱨᱮᱱ ᱛᱤᱠᱤᱱ ᱜᱮ, ᱦᱤᱨᱳᱭᱤᱱ ᱞᱮᱠᱟᱛᱮ ᱵᱚ ᱱᱮᱞ ᱠᱤᱱ ᱛᱟᱱᱟ ᱥᱩᱱᱟᱢᱟ ᱠᱟᱸᱰᱤᱭᱟᱝ ᱢᱟᱹᱭ ᱛᱤᱠᱤᱱ, ᱯᱨᱚᱰᱭᱩᱥᱟᱨ ᱞᱮᱠᱟᱛᱮ ᱢᱮᱱᱟᱜ ᱠᱤᱱᱮ ᱥᱤᱵᱞᱟᱞ ᱥᱚᱨᱮᱱ ᱛᱤᱠᱤᱱ ᱜᱮ᱾ ᱚᱰᱚ ᱱᱮᱱ ᱵᱷᱤᱰᱤᱭᱳ ᱫᱚ ᱦᱳ star production channel ᱨᱮ ᱯᱨᱳᱢᱳ ᱵᱷᱤᱰᱤᱭᱳ ᱞᱮᱠᱟᱛᱮ ᱜᱮ ᱦᱤᱡᱩᱜ ᱟᱠᱟᱱᱟ᱾ ᱮᱱᱛᱮ ᱡᱩᱲᱤ ᱠᱚ ᱞᱟᱥᱴ ᱠᱷᱚᱵᱚᱨ ᱫᱚ ᱱᱮᱱ RS official channel ᱯᱟᱭᱛᱤᱭᱟ ᱱᱮᱱ ᱫᱩᱨᱟᱝ ᱱᱩᱛᱩᱢ ᱫᱚ ᱵᱟᱭᱟ ᱵᱟᱭᱟ᱾ ᱱᱮᱱ ᱵᱟᱭᱟ ᱵᱟᱭᱟ ᱫᱩᱨᱟᱝ ᱫᱚᱠᱤᱱ ᱚᱞ ᱥᱟᱡᱟᱣ ᱛᱮᱰᱟ ᱨᱟᱡᱤᱵ ᱥᱩᱱᱰᱤ ᱛᱤᱠᱤᱱ, ᱥᱤᱝᱜᱟᱨ ᱞᱮᱠᱟᱛᱮ ᱢᱮᱱᱟᱜ ᱠᱤᱱᱮ ᱨᱟᱡᱤᱵ ᱥᱩᱱᱰᱤ ᱛᱤᱠᱤᱱ ᱜᱮ, ᱦᱤᱨᱳ ᱞᱮᱠᱟᱛᱮ ᱫᱚ ᱵᱚ ᱱᱮᱞ ᱠᱤᱱ ᱛᱟᱱᱟ ᱞᱟᱞ ᱫᱤᱜᱽᱜᱤ ᱮᱱᱛᱮ ᱨᱟᱡᱩ ᱛᱤᱠᱤᱱ, ᱦᱤᱨᱳᱭᱤᱱ ᱞᱮᱠᱟᱛᱮ ᱫᱚ ᱢᱮᱱᱟᱜ ᱠᱤᱱᱮ ᱫᱤᱯᱤᱠᱟ ᱫᱮᱣᱜᱟᱢ ᱢᱟᱹᱭ ᱛᱤᱠᱤᱱ, ᱯᱨᱚᱰᱭᱩᱥᱟᱨ ᱞᱮᱠᱟᱛᱮ ᱢᱮᱱᱟᱜ ᱠᱤᱱᱮ ᱨᱟᱡᱤᱵ ᱥᱩᱱᱰᱤ ᱛᱤᱠᱤᱱ ᱜᱮ᱾ ᱚᱰᱚ ᱱᱮᱱ ᱵᱷᱤᱰᱤᱭᱳ ᱫᱚ RS official channel ᱨᱮ ᱯᱨᱳᱢᱳ ᱵᱷᱤᱰᱤᱭᱳ ᱞᱮᱠᱟᱛᱮ ᱜᱮ ᱦᱤᱡᱩᱜ ᱟᱠᱟᱱᱟ᱾ ᱡᱚᱫᱤ ᱡᱩᱲᱤ ᱠᱚ ᱟᱵᱮᱱ ᱡᱚᱫᱤ ᱱᱮᱱ ᱵᱷᱤᱰᱤᱭᱳ ᱠᱚ ᱠᱟᱵᱮᱱ ᱱᱮᱞᱟ ᱠᱟᱰ ᱨᱮᱫᱚ ᱟᱹᱞᱤᱧ ᱵᱷᱤᱰᱤᱭᱳ ᱨᱮᱭᱟᱜ ᱞᱤᱝᱠ ᱮ ᱟᱹᱞᱤᱧᱟᱜ ᱰᱤᱥᱠᱨᱤᱯᱥᱚᱱ ᱨᱮᱞᱤᱧ ᱮᱢ ᱛᱟᱰᱟ, ᱮᱱᱮ ᱛᱮᱵᱮᱱ ᱱᱮᱞ ᱫᱟᱭᱮ᱾ ᱟᱨ ᱟᱹᱞᱤᱧᱟᱜ ᱠᱟᱡᱤ ᱡᱟᱜᱟᱨ ᱪᱮ ᱟᱹᱞᱤᱧᱟᱜ ᱠᱷᱚᱵᱚᱨ ᱠᱚ ᱟᱭᱩᱢ ᱠᱮᱱ ᱞᱟᱹᱜᱤᱫ ᱮᱥᱩ ᱮᱥᱩ ᱵᱤᱛᱤᱭᱮᱢ ᱜᱮ᱾